ꓗ-ꓕꓳ-ꓡꓲ ꓘꓴ ꓜꓲ ꓞꓳ ꓠꓬ ꓮꓸ ꓫꓵ ꓔꓯ ꓙꓵꓻ ꓔꓬ ꓡ꓾ ꓮ ꓡꓲ ꓫꓵꓽ ꓗꓪ ꓦꓰꓼ ꓞꓹ ꓔꓬ ꓡ ꓐꓰ ꓐꓯ ꓟ ꓔꓯ ꓠꓬꓲꓸ ꓠꓬꓲ ꓐꓯ ꓟꓴ ꓖꓶ ꓥꓳ꓿ ꓗ-ꓕꓳ-ꓡꓲ ꓘꓴ ꓜꓲ ꓞꓳ ꓘꓳꓽ ꓠꓯꓸꓼ ꓗꓪ ꓬꓲ ꓚꓱꓹ 12 ꓚꓱꓹ ꓙꓳˍ ꓡꓳ꓿ The Apostle Creed ꓐꓯ ꓟ ꓢꓲ ꓒꓽ ꓬꓰ-ꓢꓴ ꓬꓲ ꓝꓲ ꓓꓴ ꓐꓴ ꓡꓰ ꓐꓰ ꓣꓱꓽ ꓗꓳꓸ ꓡ ꓟ ꓙꓵꓽ ꓚꓱꓹ꓾ ꓬꓲ ꓪꓽ ꓗꓪ ꓐꓰ ꓬꓯꓼ ꓡ ꓟ ꓙꓵꓽ ꓚꓱꓹ 12 ꓚꓱꓹ ꓕꓱ ꓡꓱ ꓐꓰ ꓙꓳˍ ꓡꓳ꓿ ꓕꓱ ꓟ ꓟ ꓠꓬ ꓬꓲ ꓪꓴꓸ ꓕꓲ ꓟ ꓟ ꓠꓬ ꓮꓸ ꓫꓵ ꓟꓲ ꓐ ꓡ ꓢꓴ ꓟꓴꓽ ꓗꓪ ꓐꓰ ꓟꓲ ꓠꓯ ꓚꓰꓼ ꓢꓴ ꓐꓹ ꓐ ꓪꓴ-ꓢ ꓔꓯ ꓥꓪ ꓙꓲˍ ꓡꓳ ꓐꓰ ꓐꓯ ꓟ ꓥ ꓡꓳ꓿ ꓠꓬꓲꓽ ꓚꓱꓹ ꓕꓲ ꓚꓱꓹ ꓠꓬ ꓪꓴ-ꓢ ꓬꓲ ꓤ ꓔꓲ ꓥꓪ ꓠꓴꓽ ꓢꓲ ꓒꓽ ꓢꓲ ꓒꓽ ꓬꓰ-ꓢꓴ ꓔꓯ ꓥꓪ ꓙꓲˍ ꓡꓳ ꓐꓰ ꓡꓻˍ ꓡꓳ꓿ ꓢ ꓝꓲꓸ ꓗꓪ ꓠꓬ ꓢꓲ ꓒꓽ ꓬꓰ-ꓢꓴ ꓖꓳ ꓟ ꓠꓬ ꓢꓲꓽ ꓫꓬ ꓟ ꓦ ꓫꓬꓼ ꓪꓽ ꓗꓪ ꓐꓰ ꓤ ꓟꓶ ꓡꓯꓸ ꓚꓵ ꓟ-ꓣꓲ-ꯌ ꓢꓲꓽ ꓫꓬ ꓟ-ꓣꓲ-ꯌ ꓠꓯꓸꓼ ꓗꓪ ꓤ ꓶꓻ ꓡꓰˍ ꓡꓳ ꓐꓯ ꓟ ꓔꓯ ꓙꓵꓻˍ ꓡꓳ꓿ ꓡꓲ ꓝꓲꓸ ꓕꓲ ꓝꓲꓸ ꓟ ꓠꓬ ꓢꓲ ꓒꓽ ꓬꓰ-ꓢꓴ ꓖꓳ ꓟ ꓠꓬ ꓬꓲ ꓜꓲꓽ ꓑꓲ-ꓡ-ꓔꓴ ꓪ ꓔꓲ ꓦꓬꓼ ꓠꓬꓲ ꓗꓪ ꓬꓲ ꓡꓯꓼ ꓒꓯꓹ ꓠꓯꓸꓼ ꓗꓪ ꓢ ꓙꓱ ꓜꓲꓽ ꓢꓲ ꓠꓬꓲ ꓡꓯꓼ ꓐꓳ ꓔꓶꓸ ꓡꓶ ꓗꓪ ꓕꓯꓽ ꓫꓵꓽ ꓗꓷꓳ꓾ ꓝꓮꓲ ꓬꓲ ꓔꓯ ꓔꓵꓸ ꓗꓷꓳ ꓐꓯ ꓟ ꓔꓯ ꓙꓵꓻˍ ꓡꓳ꓿ ꓥꓪꓽ ꓝꓲꓸ ꓕꓲ ꓝꓲꓸ ꓗꓪ ꓠꓬ ꓢꓲ ꓒꓽ ꓬꓰ-ꓢꓴ ꓠꓬ ꓫꓵꓻ ꓘꓪꓽ ꓡꓰ ꓢꓲ ꓠꓬꓲ ꓢꓽ ꓠꓬꓲ ꓕꓲ ꓠꓬꓲ ꓬꓲ ꓠꓬ ꓫꓸ ꓬꓲꓼ ꓡ ꓡꓳ ꓕꓲ ꓟ ꓔꓯ ꓙꓵꓻˍ ꓡꓳ꓿ ꓞꓳ ꓝꓲꓸ ꓕꓲ ꓝꓲꓸ ꓟ ꓠꓬ ꓫꓸ ꓬꓲꓼ ꓡ ꓟ ꓢꓲ ꓒꓽ ꓬꓰ-ꓢꓴ ꓠꓬ ꓟꓴꓽ ꓗꓪ ꓗꓪ ꓓꓯ ꓙꓰ ꓢꓲ ꓠꓬꓲ ꓪꓴ-ꓢ ꓬꓲ ꓡꓯꓼ ꓙ ꓕꓲ ꓛꓱꓽ ꓗꓪ ꓠꓬꓲ ꓠꓸ ꓔꓬ ꓡꓳ ꓐꓯ ꓟ ꓔꓯ ꓙꓵꓻˍ ꓡꓳ꓿ ꓫꓵꓽ ꓝꓲꓸ ꓗꓪ ꓠꓬ ꓢꓲ ꓒꓽ ꓬꓰ-ꓢꓴ ꓠꓬ ꓫꓵꓻ ꓢꓴ ꓐꓰ ꓫꓸ ꓢꓴ ꓮꓽ ꓙꓵ ꓔꓯ ꓐꓯ ꓟꓴ ꓘꓶꓽ ꓠꓹ ꓟ ꓬꓲ ꓝꓮꓲ ꓕꓲ ꓧꓪꓹ ꓞꓲ ꓡ ꓫꓵꓽ ꓥꓳ ꓐꓯ ꓟ ꓔꓯ ꓙꓵꓻˍ ꓡꓳ꓿ ꓙꓲꓻ ꓚꓱꓹ ꓦꓰꓼ ꓝꓲꓸ ꓗꓪ ꓠꓬ ꓢꓲꓽ ꓫꓬ ꓟ ꓦ ꓔꓯ ꓙꓵꓻˍ ꓡꓳ ꓐꓰ ꓐꓯˍ ꓡꓳ꓿ ꓝꓮꓲ ꓗꓴ ꓝꓲꓸ ꓕꓲ ꓝꓲꓸ ꓟ ꓠꓬ ꓗ-ꓕꓳ-ꓡꓲ ꓘꓴ ꓜꓲ ꓞꓳ ꓘꓳꓽ ꓠꓯꓸꓼ ꓗꓪ ꓜꓲ ꓫꓬ ꓢꓴ ꓮꓽ ꓙꓵ ꓠꓬ ꓕꓲ ꓣꓳ ꓞꓳ ꓕꓲ ꓣꓳ ꓣꓳ ꓛꓰꓼ ꓐꓯ ꓟꓴ ꓡꓯꓽ ꓘꓳˍ ꓟ ꓔꓯ ꓙꓵꓻˍ ꓡꓳ꓿ ꓮ ꓡꓲ ꓣꓳ ꓛꓰꓼ ꓐꓯ ꓟꓴ ꓡꓯꓽ ꓘꓳˍ ꓡ ꓕꓲ ꓣꓳ ꓪꓽ ꓘꓴ ꓜꓲˍ ꓟ ꓕꓲ ꓣꓳ ꓪˍ ꓡꓳ ꓐꓯ ꓟ ꓔꓯ ꓙꓵꓻˍ ꓡꓳ꓿ ꓝꓮꓲ ꓞꓲ ꓝꓲꓸ ꓕꓲ ꓝꓲꓸ ꓗꓪ ꓠꓬ ꓝꓴꓲ ꓖꓽ ꓖꓶ ꓟꓶˍ ꓟ ꓔꓯ ꓟꓲ ꓙꓵꓻˍ ꓡꓳ꓿ ꓢꓲ ꓒꓽ ꓬꓰ-ꓢꓴ ꓠꓯꓸꓼ ꓗꓪ ꓣꓳ ꓝꓴꓲ ꓔꓯ ꓖꓽ ꓖꓶ ꓟꓶˍ ꓟ ꓣꓳ ꓙꓵꓻˍ ꓡꓳ꓿ 11 ꓝꓲꓸ ꓗꓪ ꓠꓬ ꓕꓲ ꓠꓬꓲ ꓙꓳˍ ꓠꓬ ꓫꓵꓻ ꓢꓴ ꓮꓽ ꓙꓵ ꓫꓸ ꓬꓲꓼ ꓡ ꓥꓳ ꓐꓯˍ ꓟ ꓔꓯ ꓥ ꓟꓲ ꓙꓵꓻˍ ꓡꓳ꓿ ꓣꓳ ꓕꓲ ꓠꓬꓲ ꓙꓳˍ ꓠꓬ ꓣꓳ ꓧꓪꓽ ꓗꓳ ꓓꓱꓽ ꓐꓰ ꓦ ꓑꓳꓸ ꓡꓯꓽ ꓘꓳ ꓡꓰ ꓠꓶꓽ ꓡꓯꓽ ꓘꓳ ꓡꓰꓳ ꓐꓯˍ ꓟ ꓔꓯ ꓙꓵꓻˍ ꓡꓳ꓿ 12 ꓕꓲ ꓞꓲꓼ ꓕꓲ ꓑ ꓫꓬꓼ ꓟꓬ ꓟꓶ ꓟ ꓔꓯ ꓙꓵꓻˍ ꓡꓳ꓿ ꓖꓳ ꓡꓱ ꓠꓬꓲ ꓗ-ꓕꓳ-ꓡꓲ ꓘꓴ ꓜꓲ ꓞꓳ ꓠꓬ ꓕꓱ ꓡꓱ ꓫꓵꓽ 12 ꓙꓰꓽ ꓔꓯ ꓙꓵꓻ ꓔꓬ ꓡꓳ꓿ ꓠꓱꓸ ꓐꓯꓼ ꓮꓸ ꓫꓵ ꓔꓯ ꓟꓬꓱꓽ ꓟꓽ ꓙꓵꓻ ꓔꓬ ꓗ-ꓕꓳ-ꓡꓲ ꓙꓵꓻ ꓚꓱꓹ 12 ꓚꓱꓹ ꓥ ꓡꓳ꓿ ꓗ-ꓕꓳ-ꓡꓲ ꓘꓴ ꓜꓲ ꓞꓳ ꓠꓬ 12 ꓚꓱꓹ ꓠꓯꓸꓼ ꓘꓴ ꓗꓪ ꓡꓰ ꓙꓲꓻ ꓔꓬ ꓟ ꓥ ꓡꓳ꓿ ꓡ ꓠꓹ ꓟ ꓕꓲ ꓠꓽ ꓗꓪ ꓕꓲ ꓚꓱꓹ ꓗꓳꓸ ꓙꓰ ꓠꓬ ꓕꓲ ꓚꓱꓹ ꓐꓯ ꓟꓴ ꓖꓶ ꓓꓴ ꓬꓰ ꓥꓳ꓿ ꓮꓽ ꓙꓵ ꓢꓴ ꓡꓯꓼ ꓫꓵ ꓠ ꓠꓹ ꓫꓵ ꓡꓯ ꓢ ꓟꓳ꓿